ꓢꓲ ꓒꓽ ꓬꓰ-ꓢꓴ ꓠꓬ ꓜꓽ ꓫꓵ ꓫꓵˍ ꓟ ꓔꓯ ꓥꓳꓽ ꓔꓯ ꓡꓯꓼ ꓫꓵ ꓑꓯꓹ ꓟꓸ ꓖꓶ ꓡ ꓔꓬ ꓡꓳ꓿ ꓔꓯ ꓥꓳꓽ ꓔꓯ ꓣꓱꓽ ꓢꓲ ꓟꓴꓽ ꓗꓪ ꓗꓴꓷꓼ ꓙꓱ ꓣꓳ ꓔꓯ ꓑꓯꓹ ꓟꓸ ꓖꓶ ꓡ ꓔꓬ ꓡꓳ꓿ ꓠꓬꓲꓸ ꓠꓬꓲ ꓟ ꓢꓲꓽ ꓫꓬ ꓕꓳ ꓶ ꓥ ꓟ ꓟ-ꓕꓲ ꓕꓳ ꓶ 13 ꓕꓱ 36 ꓝꓲ ꓗꓪ ꓐꓰ 43 ꓝꓲ ꓗꓪ ꓠꓬ ꓢꓲ ꓒꓽ ꓬꓰ-ꓢꓴ ꓠꓬ ꓜꓲꓻˍ ꓟ ꓜꓽ ꓫꓵ ꓫꓵ ꓢꓴ ꓥ ꓡꓳ꓿ ꓠꓲꓹ ꓢ-ꓓꓯ ꓠꓬ ꓟꓽ ꓜꓲ ꓟ ꓜꓽ ꓫꓵ ꓫꓵ ꓢꓴ ꓥ ꓡꓳ ꓐꓰ ꓑꓯꓹ ꓟ ꓢꓲꓽ ꓫꓬ ꓕꓳ ꓶ ꓥ ꓡꓳ꓿ ꓢꓲ ꓒꓽ ꓬꓰ-ꓢꓴ ꓬꓲ ꓟꓷꓽ ꓠꓷꓹ ꓘꓶꓽ ꓗꓪ ꓐꓰ ꓪꓴ-ꓢ ꓐꓯ ꓘꓶꓽ ꓗꓪ ꓐꓰ ꓜꓲꓻˍ ꓟ ꓧꓹ ꓟ ꓡꓰ ꓔꓳ ꓡ ꓡꓳ꓿ ꓬꓲ ꓡꓰ ꓫꓵꓸ ꓔ ꓟ ꓜꓽ ꓫꓵ ꓠꓬ ꓜꓲꓻˍ ꓡꓳ꓿ ꓠꓲꓹ ꓢ-ꓓꓯ ꓥ ꓟꓲ ꓬꓲ ꓗꓴꓷꓼ ꓪꓴꓽ ꓡ ꓠꓹ ꓟ ꓐꓱ ꓶ ꓜꓽ ꓫꓵ ꓫꓵ ꓠꓹ ꓟ ꓢꓯꓼ ꓕꓴ ꓔꓬ ꓡꓳ꓿ ꓖꓳ ꓡꓱ ꓠꓬꓲ ꓬꓲ ꓫꓵꓸ ꓐꓰ ꓐꓯ ꓕꓯ ꓬꓲ ꓫꓵꓸ ꓖꓳ ꓟ ꓠꓬ ꓬꓲ ꓜꓲꓻ ꓣꓱꓽ ꓡ ꓗꓪ ꓟ ꓥ ꓡꓳ꓿ ꓬꓲ ꓫꓵꓸ ꓟꓹ ꓟ ꓔꓯ ꓫꓵꓸ ꓔ ꓟ ꓑꓶꓸ ꓓꓴ ꓬꓲ ꓫꓵꓸ ꓖꓳ ꓟ ꓠꓬ ꓬꓲ ꓜꓲꓻ ꓣꓱꓽ ꓔꓳ ꓡ ꓡꓳ꓿ ꓬꓲ ꓫꓵꓸ ꓖꓳ ꓟ ꓠꓬ ꓟꓲ ꓠꓯ ꓧꓪꓽ ꓐꓰ ꓑꓳꓸ ꓙꓬ ꓕꓯ ꓠꓱꓸ ꓦꓱꓽ ꓠꓲꓸ ꓜꓲꓽ ꓐꓰ ꓑꓳꓸ ꓡꓰˍ ꓕꓯ ꓬꓲ ꓜꓲꓻ ꓣꓱꓽ ꓔꓳ ꓡ ꓡꓳ꓿ ꓣꓳꓽ ꓠꓲꓹ ꓟ ꓠꓬ ꓟꓲ ꓠꓯ ꓥ ꓡꓳ꓿ ꓠꓱꓸ ꓦꓱꓽ ꓥ ꓡꓳ꓿ ꓠꓲꓸ ꓜꓲꓽ ꓥ ꓡꓳ꓿ ꓬꓲ ꓫꓵꓸ ꓫꓵꓸ ꓖꓴ ꓥ ꓡꓳ꓿ ꓖꓳ ꓡꓱ ꓠꓬꓲ ꓣꓳꓽ ꓠꓲꓹ ꓟ ꓗꓪ ꓪꓴ-ꓢ ꓐꓯ ꓘꓶꓽ ꓫꓵꓸ ꓔ ꓠꓬ ꓪꓴ-ꓢ ꓐꓯ ꓘꓶꓽ ꓣꓱꓽ ꓡ ꓥꓳ꓿ ꓠꓲꓽ ꓢ-ꓓꓯ ꓐꓯ ꓘꓶꓽ ꓫꓵꓸ ꓔ ꓠꓬ ꓠꓲꓽ ꓢ-ꓓꓯ ꓬꓲ ꓜꓲꓻ ꓣꓱꓽ ꓡ ꓥꓳ꓿ ꓣꓳꓽ ꓠꓬ ꓕꓲ ꓠꓬꓲ ꓡꓰ ꓕꓲ ꓠꓬꓲ ꓪꓴ-ꓢ ꓐꓯ ꓘꓶꓽ ꓠ ꓠꓹ ꓕꓯ ꓪꓴ-ꓢ ꓐꓯ ꓘꓶꓽ ꓔꓯ ꓓꓵꓽ ꓙꓽˍ ꓕꓯ ꓣꓳꓽ ꓠꓲꓹ ꓟ ꓠꓯꓸ ꓗꓪ ꓪꓴ-ꓢ ꓬꓲ ꓟꓴꓽ ꓗꓪ ꓗꓴꓷꓼ ꓣꓱꓽ ꓡ ꓡꓳ꓿ ꓖꓳ ꓡꓱ ꓐꓯ ꓥ ꓟꓲ ꓠꓲꓽ ꓢ-ꓓꓯ ꓥ ꓟꓲ ꓢꓯꓼ ꓕꓴ ꓔꓬ ꓡꓳ꓿ ꓠꓬꓽ ꓠꓬꓲ ꓠꓬ ꓮ ꓟꓶ ꓢꓳ-ꓫꓬ-ꓟꓲ-ꓓꓲ-ꓬ ꓦꓬꓼ ꓠꓬꓲ ꓗꓪ ꓢ-ꓓꓯ ꓠꓬ ꓟꓽ ꓜꓲ ꓟꓽ ꓚꓱꓹ ꓟꓽ ꓜꓲ ꓟꓽ ꓐꓬꓱꓽ ꓟꓽ ꓜꓲ ꓟꓽ ꓬꓲ ꓫꓵꓽ ꓬꓲ ꓙꓰ ꓖꓶ ꓢꓲ ꓠꓬꓲ ꓣꓳꓽ ꓠꓲꓹ ꓟ ꓠꓯꓸ ꓗꓪ ꓟꓽ ꓜꓲ ꓟꓽ ꓬꓲ ꓫꓵꓸ ꓫꓵꓸ ꓠꓹ ꓟ ꓢꓯꓼ ꓕꓴ ꓔꓬ ꓡꓳ꓿ ꓖꓳ ꓟ ꓑꓶꓸ ꓓꓴ ꓮ ꓟꓶ ꓦꓬꓼ ꓠꓬꓲ ꓗꓪ ꓟ ꓞꓳ ꓤ ꓮꓽ ꓟꓬꓹ ꓠꓬ ꓐꓬ ꓡꓰ ꓔꓬ ꓟ ꓥ ꓡꓳ꓿ ꓢꓳ-ꓫꓬ-ꓟꓲ-ꓓꓲ-ꓬ ꓔꓯ ꓬꓲ ꓜꓲꓻ ꓟꓽ ꓣꓱꓽ ꓜꓳꓽ ꓜꓳꓽ ꓟꓽ ꓣꓱꓽ ꓣꓱꓽ ꓠꓲꓽ ꓢ-ꓓꓯ ꓡꓰ ꓟꓳꓸ ꓖꓶ ꓡ ꓟ ꓙ ꓖꓴ ꓔꓯ ꓚ ꓢꓲ ꓠꓬꓲ ꓣꓱꓽˍ ꓟ ꓑꓶꓸ ꓓꓴ ꓞꓲ ꓛꓬ ꓤꓶꓻ ꓠꓬ ꓐꓬ ꓡꓰ ꓔꓬ ꓟ ꓮꓽ ꓟꓬꓹ ꓙꓳˍ ꓡꓳ꓿ ꓠꓲꓽ ꓢ-ꓓꓯ ꓬꓲ ꓫꓵꓸ ꓫꓵꓸ ꓓꓴ ꓐꓱ ꓶ ꓮꓽ ꓘꓶꓸ ꓜꓲꓻˍ ꓟ ꓥ ꓟ ꓩꓳꓸ ꓗꓪ ꓐꓰ ꓬꓲ ꓪꓽ ꓠꓬ ꓠꓲꓽ ꓢ-ꓓꓯ ꓡꓰ ꓬꓲ ꓫꓵꓸ ꓫꓵꓸ ꓖꓶ ꓡ ꓟ ꓔꓯ ꓟꓶ ꓡꓰ ꓔꓬ ꓡꓳ꓿ ꓜꓲꓻˍ ꓟ ꓢꓲ ꓟꓽ ꓞꓲ ꓟꓽ ꓜꓲ ꓟ ꓐꓯ ꓘꓶ ꓠꓱꓸ ꓐꓯꓼ ꓢꓴ ꓡꓰ ꓟꓸ ꓖꓶ ꓔ ꓟ ꓟꓽ ꓜꓲ ꓟ ꓬꓲ ꓫꓵꓽ ꓬꓲ ꓙꓰ ꓮꓽ ꓙꓵ ꓡꓳꓸ ꓢꓲ ꓠꓬꓲ ꓖꓳ ꓟ ꓔꓯ ꓓꓵꓽ ꓙꓽ ꓢꓲ ꓠꓬꓲ ꓚꓲ ꓛꓬ ꓠꓲꓹ ꓟ ꓔꓯ ꓐꓬ ꓡꓰ ꓝꓲ ꓔꓬ ꓡꓳ꓿ ꓖꓳ ꓡꓱ ꓠꓬꓲ ꓢꓲ ꓒꓽ ꓬꓰ-ꓢꓴ ꓔꓯ ꓙꓱ ꓢꓴ ꓣꓳ ꓐꓴ ꓠꓬ ꓪꓴ-ꓢ ꓐꓯ ꓘꓶ ꓔꓯ ꓮ ꓕꓯ ꓟꓲ ꓠꓲꓹ ꓟ ꓠꓯꓸ ꓗꓪ ꓖꓶ ꓔ ꓢꓲ ꓓꓵꓽ ꓙꓽ ꓠꓹ ꓟ ꓣꓱꓽ ꓚꓬ ꓡꓳ꓿ ꓖꓳ ꓡꓱ ꓟꓽ ꓥ ꓕꓯ ꓠꓽ ꓣꓳ ꓠꓲꓹ ꓟ ꓠꓬ ꓠꓲꓽ ꓢ-ꓓꓯ ꓡꓰ ꓬꓲ ꓫꓵꓸ ꓫꓵꓸ ꓔꓯ ꓙꓰˍ ꓥꓳ꓿ ꓢꓲ ꓒꓽ ꓬꓰ-ꓢꓴ ꓠꓬ ꓜꓲꓻˍ ꓟ ꓬꓲ ꓫꓵꓸ ꓢꓶꓽ ꓫꓵꓸ ꓖꓶ ꓢꓴ ꓥ ꓟ ꓑꓶꓸ ꓓꓴ ꓮ ꓕꓯ ꓟꓲ ꓬꓲ ꓐꓯ ꓘꓶ ꓔꓯ ꓠ ꓠꓹ ꓞꓳ ꓫꓴ ꓙꓰ ꓡꓯ꓿ ꓖꓳ ꓡꓱ ꓬꓰ ꓠꓬ ꓣꓳ ꓠꓲꓹ ꓟ ꓠꓬ ꓗꓹ ꓛꓲˍ ꓟ ꓢꓲ ꓡꓲ ꓟ ꓟꓶ ꓢꓲ ꓠꓬꓲ ꓣꓳ ꓫꓸ ꓕꓱˍ ꓟ ꓣꓳ ꓓꓵꓽ ꓙˍ ꓟ ꓮꓽ ꓙꓵ ꓠꓬ ꓪꓴ-ꓢ ꓐꓯ ꓘꓶ ꓐꓰ ꓠꓶꓽ ꓡꓯꓽ ꓘꓳˍ ꓟ ꓪꓴ-ꓢ ꓠꓲꓹ ꓡꓶꓽ ꓔꓯ ꓞꓳ ꓢꓲ ꓫꓸ ꓕꓱ ꓗꓪ ꓟ ꓞꓳ ꓤ ꓒꓬꓱꓼ ꓡ ꓥꓳ꓿ ꓖꓳ ꓕꓯ ꓣꓳ ꓠꓬ ꓣꓱꓽ ꓛꓰ ꓮꓽ ꓟꓬꓹ ꓑꓯꓹ ꓟꓶˍ ꓥꓳ꓿